Phut thena so. Kum thena so. Spot ꯌꯧꯔꯦ, spot ꯌꯧꯔꯦ꯫ ꯔꯦꯡꯖꯥꯡ ꯁꯤꯗ ꯅꯨꯄꯤ ꯅꯨꯄꯥ ꯉꯥꯏꯕꯒꯤ scene ꯀꯣ ꯑꯣꯏꯒꯗꯣꯏꯅꯤ꯫ Spot ꯌꯧꯁꯤꯜꯂꯦ꯫ ꯃꯥꯏꯅ ꯐꯤꯔꯣꯜ ꯁꯦꯠꯄ ꯂꯣꯏꯔꯕꯣ? ꯑꯁ! ꯔꯦꯡꯖꯥꯡꯁꯦ ꯍꯧꯖꯤꯛ ꯁꯅꯥꯔꯩꯁꯦ ꯀꯩꯅꯣꯗꯤ ꯇꯧꯗ꯭ꯔꯦ꯫ ꯑꯩꯈꯣꯏꯒꯤꯁꯦ ꯑꯔꯤꯕ ꯏꯁꯩꯅꯤ꯫ ꯑꯩꯈꯣꯏꯒꯤ ꯑꯗꯨ cover ꯇꯧꯔꯒ ꯅꯝꯕꯅꯤ꯫ ꯑꯗꯨꯅ camera ꯃꯑꯣꯡꯁꯦ ꯀꯩꯅꯣ ꯇꯧꯔꯁꯨ ꯑꯩꯈꯣꯏꯒꯤ vibeꯇꯤ vintage ꯑꯣꯏꯅ ꯍꯟꯒꯦ ꯇꯧꯋꯦ꯫ ꯁꯤ ꯉꯁꯤ on a cam ꯒꯥꯏꯆꯨꯌꯦꯟ ꯀꯥꯍꯦꯝꯗꯥꯏ, ꯀꯥꯍꯦꯝꯗꯥꯏꯁꯤꯗ leading role ꯀꯨꯝꯃꯅꯤ꯫ ꯑꯗꯨꯒ ꯒꯥꯏꯆꯨꯌꯦꯟ ꯑꯁꯤꯗ ꯀꯩꯅꯣ videographer, transport ꯃꯅꯨꯡꯗ ꯑꯔꯤꯕ heroꯁꯤ ꯃꯥꯟꯕ ꯌꯥꯎꯔꯦ꯫ Scarf ꯐꯪꯉꯅꯤ꯫ ꯀꯩꯗꯧꯔꯒꯦ ꯚꯥꯏ? ꯎꯗꯦꯍꯦ, ꯌꯥꯝ ꯂꯥꯞ ꯂꯝꯕꯨ ꯀꯩꯅꯣ꯫ ꯇꯜꯂꯦꯗ ꯑꯩꯗꯤ ꯑꯁꯦꯡꯕ꯫ ꯂꯥꯞꯄꯦꯃꯤ, ꯎꯗꯦꯃꯤ ꯑꯩ ꯅꯪꯕꯨ꯫ ꯍꯣꯏ, ꯑꯅꯧꯕ makeupꯅꯤ꯫ ꯌꯥꯝ ꯂꯤꯡꯈ꯭ꯔꯕ꯫ ꯅꯨꯄꯤꯕꯨ ꯅꯨꯄꯥ ꯑꯣꯏꯅ ꯀꯦꯕ ꯉꯝꯕ, ꯅꯨꯄꯥꯕꯨ ꯅꯨꯄꯤ ꯑꯣꯏꯅ ꯀꯦꯕ ꯉꯝꯕ꯫ Hero makeup ꯂꯣꯏꯔꯦ꯫ ꯅꯨꯄꯤ ꯀꯦꯕ ꯍꯧꯔꯦ꯫ ꯃꯐꯝꯁꯤ ꯑꯗꯨꯝ ꯐꯖꯩ, ꯏꯪꯁꯤꯒꯤ꯫ ꯔꯦꯡꯖꯥꯡ, ꯔꯦꯡꯖꯥꯡ, whatever. ꯀꯨꯝꯅ ꯊꯦꯅꯤ, ꯀꯨꯝꯅ ꯊꯦꯔꯥ, ꯈꯣꯖꯥꯎꯁꯤ꯫ One, two, three, go. Hei, nung ngam ta khou ma. ꯑꯗꯨ ꯅꯠꯇꯦ, ꯑꯩ ꯁꯨꯃꯥꯏꯅ ꯇꯧꯁꯦ꯫ ꯁꯨꯃꯥꯏꯅ ꯇꯧꯔꯁꯦ꯫ ꯃꯅꯤꯡꯗ ꯁꯨꯃꯥꯏꯅ ꯍꯥꯟꯅ ꯇꯧꯔꯣꯀꯣ꯫ ꯇꯧꯔꯒ ꯁꯨꯃꯥꯏꯅ ꯑꯣꯟꯊꯣꯛꯄ ꯑꯗꯨꯀꯣ꯫ ꯁꯨꯃꯥꯏꯅ ꯁꯤꯗ ꯃꯅꯤꯡ ꯇꯥꯕꯤ ꯁꯨꯃꯥꯏꯅ ꯄꯨꯟꯕꯒꯤꯗꯣ꯫ ꯁꯤ ꯇꯧꯕꯗꯣ ꯀꯔꯤꯕ꯭ꯔꯥ? ꯀꯦꯃꯦꯔꯥ ꯍꯥꯟꯅ ꯁꯨꯃꯥꯏꯅ ꯇꯧ꯫ ꯁꯣꯏ ꯌꯥꯎꯗꯦ꯫ ꯑꯩ ꯂꯥꯜꯂꯒꯦ, ꯍꯣꯞ ꯍꯥꯏꯕ ꯀꯔꯤꯅ? ꯂꯥꯛꯇꯣ ꯍꯥꯏꯁꯦ꯫ ꯀꯨꯝ ꯆꯞ ꯀꯩꯕꯗꯣ ꯂꯥꯛꯑꯣꯅꯦ ꯑꯩꯁꯦ꯫ ꯑꯣ, ꯍꯩ ꯍꯩ ꯀꯁꯣꯏ ꯀꯔꯤ background ꯂꯥꯛꯇꯣ ꯍꯥꯏꯁꯦ꯫ Angle ꯑꯃ ꯑꯣꯜꯂꯣ꯫ ꯌꯥꯕ꯭ꯔꯥ? ꯁꯤꯗꯒꯤ ꯍꯧꯔꯁꯤꯔꯣ? ꯍꯥ? One, two, three, ꯂꯥꯛꯑꯦ꯫ Mei Greek la pun ka tu ne. Bang, kapan khou la tu. ꯁꯨꯃꯥꯏꯅ tu movement ꯁꯥꯟꯅꯔꯣ, movement ꯁꯥꯟꯅꯔꯣ꯫ Camera movement ꯁꯥ tu. Kapan khou la tu. Team ꯅꯠꯇꯕꯤꯗ꯫ Okay. One, two, three, go. ꯇꯥꯍꯜꯂꯣ, ꯇꯥꯍꯜꯂꯣ, ꯇꯥꯍꯜꯂꯣ꯫ Sa, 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 sa. One, two, three, go. ꯃꯤꯊꯨꯟꯅ vibe ꯇꯤꯎꯅꯦ, ꯃꯤꯊꯨꯟꯅ vibe ꯇꯤꯎꯅꯦ, ꯇ꯭ꯋꯤꯁꯇꯤ꯫ Oh, yes. Katham kamau e. Kaku, kaku, kaku. Yes. Oh, yes. Panu. ꯁꯨꯃꯥꯏꯅ ꯂꯧꯔꯦ ꯅꯁꯦ꯫ ꯁꯨꯃꯥꯏꯅ ꯇꯧꯔꯒ꯫ ꯁꯨꯃꯥꯏꯅ ꯇꯧ, ꯁꯨꯃꯥꯏꯅ꯫ ꯑꯥꯎ, ꯁꯤꯗꯤ ꯄꯨꯔꯥ ꯍꯦꯂꯦꯟ ꯃꯥꯟꯕꯨ ꯃꯥꯜꯂꯦꯅꯦ, ꯀꯃꯥꯏꯅ ꯇꯧꯔꯤꯅꯣ? ꯀꯅꯥꯅꯣ ꯍꯦꯂꯦꯟꯕꯣ? ꯑꯁ, ꯀꯅꯥꯅꯣ ꯍꯦꯂꯦꯟ ꯇꯧ? ꯍꯦꯂꯦꯟ ꯈꯪꯉꯝꯗ꯭ꯔꯦ, ꯁꯤꯗꯤ ꯀꯃꯥꯏꯅ ꯇꯧꯗꯣꯏꯕ? ꯈꯪꯗꯦ ꯑꯩꯈꯣꯏꯗꯤ꯫ Oh my God. ꯑꯩꯈꯣꯏꯗꯤ ꯈꯪꯗꯦ꯫ ꯇꯧꯋꯦ꯫ ꯅꯩꯔꯦ ꯁꯤꯗꯤ, 90sꯅꯦ, ꯅꯩꯕ꯭ꯔꯥ? 90sꯅꯦ ꯄꯨꯔꯥ꯫ ꯃꯔꯣꯜ ꯑꯃ ꯐꯠꯇꯕꯅꯦ꯫ ꯃꯤꯠꯇ ꯌꯦꯡꯗ꯭ꯔꯣ, ꯃꯤꯠꯇ ꯀꯩꯗꯤ, ꯃꯤꯠꯇ ꯈꯔ ꯃꯤꯠ ꯑꯣꯏꯍꯜꯂꯣ꯫ Close up ꯇ ꯃꯤꯠ꯫ ꯚꯥꯏ, ꯀꯔꯤ ꯐꯝꯗꯦ, ꯚꯥꯏ? ꯁꯥꯎꯗꯦ, one, two, three, ꯁꯥꯎꯗꯦ꯫ Okay, ꯇꯥꯕꯅꯤꯅꯦ, ꯑꯗꯨ ꯁꯥꯎꯗꯦ꯫ ꯊꯩꯒ꯭ꯔꯤꯌꯣ, ꯊꯩꯒ꯭ꯔꯤꯌꯣ꯫ ꯀꯔꯤ ꯀꯩ ꯂꯪ ꯃꯥꯏꯗ ꯀꯩꯁꯨ ꯅꯠꯇꯦ꯫ Okay, okay. ꯁꯥꯎꯗꯦ, timing ꯂꯩꯗ꯫ Okay, one, two, three, go. ꯀꯔꯤ ꯐꯝꯗꯣ, ꯚꯥꯏ? ꯌꯥꯎꯗꯦ, ꯅꯪ ꯀꯔꯤ ꯑꯣꯏꯁꯦ? ꯀꯂꯥ ꯈꯣꯗꯦ꯫ Okay, ꯀꯂꯥ ꯈꯣꯗꯣ꯫ ꯚꯥꯏ, ꯉꯥꯛꯇꯪ ꯉꯥꯏꯌꯨ, ꯚꯥꯏ, ꯉꯥꯛꯇꯪ ꯉꯥꯏꯌꯨ, ꯚꯥꯏ, ꯉꯥꯛꯇꯪ ꯉꯥꯏꯌꯨ꯫ ꯑꯩꯒꯤꯁꯦ position꯫ ꯇꯀꯠꯁꯤꯔ ꯍꯥꯏꯗꯔꯁꯤꯔ ꯈꯜꯂꯤꯕꯅꯦ, ꯑꯩꯁꯨ ꯈꯜꯂꯤꯅꯦ꯫ ꯅ ꯀꯨꯗꯨꯝ ꯒꯥꯏꯔꯦ? ꯍꯩꯇꯦꯅꯦ ꯑꯗꯨꯗꯣ꯫ ꯑꯗꯨꯗꯤ ꯌꯥꯔꯣꯏꯕ꯫ ꯌꯥꯔꯦ꯫ ꯌꯥꯔꯕꯣ, ꯑꯗꯨꯗꯣ? ꯊꯨꯃꯟꯗꯅ ꯑꯃꯁꯨ꯫ ꯑꯗꯣ, okay, okay. ꯒꯥꯔꯤ ꯊꯧꯖꯤꯜꯂꯣ, ꯊꯧꯖꯤꯜꯂꯣ꯫ ꯃꯥꯏ ꯍꯥꯏꯒꯦ, ꯃꯥꯏ ꯍꯥꯏꯒꯦ, ꯊꯧꯔꯛꯏ ꯅꯕꯥꯏ ꯀꯣ꯫ ꯅꯪ ꯑꯔꯤꯕ꯫ ꯑꯁ, ꯊꯧꯕ ꯊꯧꯔꯛꯏ, ꯊꯧꯕ꯫ ꯇꯥꯏ ꯂꯥꯛꯇꯅ꯫ ꯇꯥꯏ, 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 ꯀꯣꯂꯣ꯫ ꯀꯩꯅꯣꯁꯦ ꯇꯥꯏ ꯂꯧꯁꯤꯜ, ꯂꯧꯁꯤꯜ ꯂꯩꯅꯣ꯫ ꯀꯩ ꯊꯦ? Ya. Hum, hano, oh, talo. Ai, nyan mai the. Oh, talo. Sorry. Ui, dai ko jao de. Dat! Bamdu khan na ba, ham khan, jeng mai kau du. Jeng mai. Bai, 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 in the bai.